ꓮꓽ ꓙꓵ ꓢꓴ ꓔꓯ ꓧꓪꓸ ꓧꓪ ꓠꓬꓲꓸ ꓠꓬꓲ 10 ꓦ ꓟ 25 ꓠꓬꓲꓸ 2022 ꓘꓳꓼ ꓠꓽ ꓠꓬꓲꓽ ꓠꓬꓲ ꓗꓪ ꓛꓲ ꓧꓪ ꓔ ꓟ ꓓꓳꓽ ꓔꓯ RVA ꓡꓲ-ꓢꓴ ꓢꓯꓼ ꓗꓪ ꓐꓰ ꓐꓯ ꓑꓶ ꓩꓴ ꓡ ꓥꓳ꓿ ꓓꓳꓽ ꓫꓵꓽ ꓕꓲ ꓠꓬ ꓟꓶꓽ ꓦꓲ ꓕꓳ ꓥꓳꓽ ꓙꓲꓼ ꓡ ꓟ ꓪꓴꓸ ꓠꓬꓲ ꓬꓲꓼ ꓘꓹ ꓟꓴꓽ ꓗꓪ ꓑ ꓫꓬꓼ ꓔꓬ ꓦꓲ ꓮꓽ ꓟꓬꓹ ꓐꓬ ꓡꓰˍ ꓟ ꓓꓳꓽ꓿ ꓘꓳ-ꓣꓲ-ꓬ ꓐꓬꓱ ꓦꓲ ꓕꓲ ꓦꓲ ꓒꓲ-ꓡꓲ-ꓑꓲ ꓗꓴꓷꓼ ꓐꓬꓱ ꓦꓲ ꓠꓽ ꓔꓶꓸ ꓗꓪ ꓐꓬ ꓡꓰˍ ꓟ ꓓꓳꓽ꓿ ꓧꓶꓽ ꓗꓴꓷꓼ ꓙꓵꓽ ꓢꓲꓽ ꓒ ꓥ ꓟ ꓫꓵꓽ ꓚꓵꓸ ꓒꓲꓽ ꓔꓯ ꓧꓶꓽ ꓗꓴꓷꓼ ꓙꓵꓽ ꓢꓲꓽ ꓒ ꓢ ꓧꓪꓹ ꓝꓮꓲ ꓢꓲ ꓗꓷ ꓟ ꓓꓳꓽ꓿ ꓟꓬꓽ ꓟ ꓗꓴꓷꓼ ꓘꓴꓽ ꓗꓪ ꓘꓳ-ꓪꓲ ꓠꓻ ꓫꓵꓽ ꓙꓳ ꓢꓴ ꓑ ꓫꓬꓼ ꓬꓲ ꓫꓵꓼ 139 ꓣꓳ ꓙꓳ ꓡꓰˍ ꓟ ꓓꓳꓽ꓿ ꓔꓲ ꓒ ꓪꓸ ꓔꓲ ꓩꓴ-ꓣꓴ-ꓢꓲ ꓠꓬ ꓢꓯꓸ-ꓩꓴ-ꓣꓷ ꓗꓴꓷꓼ ꓙꓵꓽ ꓢꓲꓽ ꓒ ꓐꓰ ꓜꓲꓻ ꓡꓯꓽ ꓘꓳˍ ꓟ ꓓꓳꓽ꓿ ꓓꓳꓽ ꓫꓵꓽ ꓔꓯ ꓐꓯ ꓑꓶ ꓩꓴ ꓡ ꓥꓳ꓿ ꓟꓶꓽ ꓦꓲ ꓕꓳ ꓥꓳꓽ ꓙꓲꓼ ꓡ ꓟ ꓪꓴꓸ ꓠꓬꓲ ꓬꓲꓼ ꓘꓹ ꓟꓴꓽ ꓗꓪ ꓑ ꓫꓬꓼ ꓔꓬ ꓦꓲ ꓮꓽ ꓟꓬꓹ ꓐꓬ ꓡꓰˍ ꓟ ꓓꓳꓽ꓿ 10 ꓦ ꓟ 24 ꓠꓬꓲ 2022 ꓘꓳꓼ ꓕꓯ ꓬꓲꓼ ꓘꓹ ꓟꓴꓽ ꓗꓪ ꓠꓯꓸ ꓙꓵꓹ ꓕꓯ ꓟꓶꓽ ꓦꓲ ꓕꓳ ꓥꓳꓽ ꓙꓲꓼ ꓡ ꓟ ꓪꓴꓸ ꓠꓬꓲ ꓑ ꓫꓬꓼ ꓔꓬ ꓦꓲ ꓐꓰ ꓙꓵꓻ ꓔꓲ ꓮꓽ ꓟꓬꓹ ꓐꓬ ꓡꓰꓳ ꓐꓰ ꓢꓶ ꓪꓽ ꓡꓳ꓿ 10 ꓦ ꓟ 24 ꓠꓬꓲ ꓠꓯꓸ ꓙꓵꓹ ꓕꓯ ꓬꓲꓼ ꓘꓹ ꓟꓴꓽ ꓗꓪ ꓬꓲꓻ ꓡꓳꓽ ꓐꓱ ꓗꓪ ꓐꓰ ꓟꓶꓽ ꓦꓲ ꓕꓳ ꓥꓳꓽ ꓙꓲꓼ ꓡ ꓟ ꓪꓴꓸ ꓠꓬꓲ ꓢꓲ ꓔꓯ ꓟꓳꓼ ꓘꓹ ꓐꓰ ꓠꓱꓸ ꓐꓯꓼ ꓞꓳ ꓘꓹ ꓮꓽ ꓟꓬꓹ ꓗꓪ ꓔꓬ ꓟ ꓑ ꓫꓬꓼ ꓐꓴ ꓔꓯ ꓬꓲꓻ ꓙꓬ ꓟꓽ ꓛꓲ ꓡ ꓟ ꓟꓴꓽ ꓗꓪ ꓚꓲꓸ ꓖꓶ ꓗꓷꓳ ꓐꓰ ꓢꓶ ꓪꓽ ꓡꓳ꓿ ꓑ ꓫꓬꓼ ꓕꓲ ꓣꓳ ꓡꓰ ꓫꓸ ꓕꓱ ꓔ ꓟ ꓠꓬ ꓞꓳ ꓘꓹ ꓮꓽ ꓟꓬꓹ ꓗꓪ ꓬꓲꓻ ꓙꓬ ꓙꓵꓽ ꓟꓶ ꓡꓰꓳ꓿ ꓖꓳ ꓡꓱ ꓥ ꓟ ꓪꓴꓸ ꓠꓬꓲ ꓑ ꓫꓬꓼ ꓔꓬ ꓦꓲ ꓮꓽ ꓟꓬꓹ ꓐꓰ ꓙꓵꓻ ꓔꓲ ꓮꓽ ꓟꓬꓹ ꓠꓬ ꓐꓬ ꓡꓰꓳ ꓐꓰ ꓐꓯ ꓔ ꓡꓳ꓿ ꓙꓵꓽ ꓪ ꓙꓳ ꓢꓴ ꓐꓴ ꓡꓰ ꓑ ꓫꓬꓼ ꓐꓴ ꓔꓯ ꓜꓻ ꓟꓴ ꓠꓹ ꓟ ꓐꓯ ꓔ ꓡꓳ꓿ ꓘꓳ-ꓣꓲ-ꓬ ꓙꓱ ꓦꓲ ꓕꓲ ꓦꓲ ꓠꓬ ꓒꓲ-ꓡꓲ-ꓑꓲ ꓗꓴꓷꓼ ꓙꓱ ꓦꓲ ꓠꓽ ꓔꓶꓸ ꓗꓪ ꓐꓬ ꓡꓰˍ ꓟ ꓓꓳꓽ꓿ 10 ꓦ ꓟ 24 ꓠꓬꓲ 2022 ꓘꓳꓼ ꓕꓯ ꓒꓲ-ꓡꓲ-ꓑꓲ ꓗꓴꓷꓼ ꓗꓪ ꓘꓳ-ꓣꓲ-ꓬ ꓙꓱ ꓦꓲ ꓕꓲ ꓦꓲ ꓠꓬ ꓒꓲ-ꓡꓲ-ꓑꓲ ꓙꓱ ꓦꓲ ꓠꓽ ꓔꓶꓸ ꓗꓪ ꓐꓬ ꓡꓰꓳ ꓐꓰ ꓢꓶ ꓪꓽ ꓡꓳ꓿ ꓕꓱ ꓙꓱ ꓦꓲ ꓘꓴꓽ ꓗꓪ ꓑ ꓫꓬꓼ 170 ꓣꓳ ꓤꓶꓽ ꓔꓬ ꓟ ꓥ ꓡꓳ ꓐꓰ ꓢꓶ ꓪꓽ ꓡꓳ꓿ ꓐꓬꓱ ꓦꓲ ꓠꓬ ꓒꓲ-ꓡꓲ-ꓑꓲ ꓗꓴꓷꓼ ꓗꓪ ꓐꓰ ꓘꓳ-ꓣꓲ-ꓬ ꓗꓴꓷꓼ ꓗꓪ ꓙꓰ ꓠꓹ ꓟ ꓙꓱ ꓦꓲ ꓥ ꓡꓳ ꓐꓰ ꓢꓶ ꓪꓽ ꓡꓳ꓿ 10 ꓦ ꓟ 23 ꓠꓬꓲ ꓕꓯ ꓙꓱ ꓦꓲ ꓐꓬ ꓡꓰˍ ꓟ ꓥ ꓟꓲ ꓙꓱ ꓦꓲ ꓘꓴꓽ ꓗꓪ ꓤꓶꓽ ꓔꓬ ꓟ ꓑ ꓫꓬꓼ ꓐꓴ ꓮꓽ ꓙꓵ ꓠꓬ ꓮꓸ ꓫꓵ ꓠꓻ ꓓꓴ ꓡꓰ ꓓꓴ ꓟꓽ ꓙꓳ ꓧꓪꓸ ꓧꓪꓸ ꓐꓰ ꓚꓱꓹ ꓙ ꓗꓷꓳ ꓐꓰ ꓙꓵꓽ ꓪ ꓙꓳ ꓢꓴ ꓐꓴ ꓡꓰ ꓐꓯ ꓔ ꓡꓳ꓿ ꓙꓱ ꓦꓲ ꓘꓴꓽ ꓗꓪ ꓠꓬ ꓟꓲꓽ ꓬꓰ ꓢꓴ 11 ꓣꓳˍ ꓐꓰ ꓑ ꓫꓬꓼ 162 ꓣꓳ ꓠꓬ ꓠꓻ ꓓꓴ ꓡꓰ ꓓꓴ ꓟꓽ ꓙꓳ ꓧꓪꓸ ꓧꓪꓸ ꓐꓰ ꓚꓱꓹ ꓓꓳ ꓗꓷꓳ ꓐꓰ ꓢꓶ ꓪꓽ ꓡꓳ꓿ ꓙꓵꓽ ꓪ ꓙꓳ ꓢꓴ ꓐꓴ ꓡꓰ ꓮꓸ ꓫꓵ ꓑꓶꓸ ꓓꓴ ꓐꓬꓱ ꓦꓲ ꓐꓬ ꓡꓰˍ ꓟ ꓔꓯ ꓚꓬꓹ ꓔꓬ ꓡꓳ ꓐꓰ ꓢꓶ ꓪꓽ ꓡꓳ꓿ ꓧꓶꓽ ꓗꓴꓷꓼ ꓙꓵꓽ ꓢꓲꓽ ꓒ ꓫꓵꓽ ꓚꓲꓸ ꓒꓲꓽ ꓠꓬ ꓧꓶꓽ ꓗꓴꓷꓼ ꓙꓵꓽ ꓢꓲꓽ ꓒ ꓢ ꓧꓪꓹ ꓒꓬꓱꓼ ꓡ ꓟ ꓓꓳꓽ꓿ 13 ꓟ 23 ꓠꓬꓲ 2022 ꓘꓳꓼ ꓕꓯ ꓦꓶꓻ ꓗꓴꓷꓼ ꓙꓵꓽ ꓢꓲꓽ ꓒ ꓫꓵꓽ ꓚꓲꓸ ꓒꓲꓽ ꓠꓬ ꓦꓶꓻ ꓗꓴꓷꓼ ꓙꓵꓽ ꓢꓲꓽ ꓒ ꓢ ꓧꓪꓹ ꓝꓮꓲ ꓢꓲ ꓗꓷꓳ ꓐꓰ ꓢꓷ ꓪˍ ꓡꓳ꓿ ꓦꓶꓻ ꓗꓴꓷꓼ ꓙꓵꓽ ꓢꓲꓽ ꓒ ꓫꓵꓽ ꓚꓲꓸ ꓒꓲꓽ ꓠꓬ ꓝꓮꓲ ꓥꓪ ꓘꓳꓼ ꓦꓶꓻ ꓗꓴꓷꓼ ꓔꓯ ꓧꓳꓹ ꓪꓴꓸ ꓟꓴ ꓠꓹ ꓟ ꓙꓵꓽ ꓪ ꓖꓶ ꓗꓷꓳ ꓐꓰ ꓐꓯ ꓔ ꓡꓳ꓿ ꓦꓶꓻ ꓗꓴꓷꓼ ꓙꓵꓽ ꓢꓲꓽ ꓒ ꓫꓵꓽ ꓚꓲꓸ ꓒꓲꓽ ꓠꓬ ꓬꓲ ꓞꓲꓼ 69 ꓘꓳꓼ ꓙꓳ ꓡꓰ ꓢꓴ ꓥ ꓡꓳ꓿ ꓬꓲ ꓠꓬ ꓦꓶꓻ ꓗꓴꓷꓼ ꓘꓴꓽ ꓗꓪ ꓘꓳ-ꓟꓬꓱ-ꓠꓲꓸ ꓑ-ꓔꓲ ꓔꓯ ꓧꓳꓹ ꓪꓴꓸ ꓟꓴ ꓔꓬ ꓢꓴˍ ꓟꓲ ꓥ ꓡꓳ꓿ ꓗꓳꓸ ꓗꓷˍ ꓟ ꓠꓽ ꓛꓳꓼ ꓠꓬꓲ ꓕꓯ ꓦꓶꓻ ꓗꓴꓷꓼ ꓔꓯ ꓧꓳꓹ ꓪꓴꓸ ꓟꓴ ꓠꓹ ꓟ ꓐꓱ ꓶ ꓙꓵꓽ ꓪ ꓙꓳ ꓢꓴ ꓐꓴ ꓡꓰ ꓢꓲ ꓚꓰꓹ ꓗꓷˍ ꓟ ꓟꓲ ꓥ ꓡꓳ꓿ ꓦꓶꓻ ꓗꓴꓷꓼ ꓙꓵꓽ ꓢꓲꓽ ꓒ ꓫꓵꓽ ꓚꓲꓸ ꓒꓲꓽ ꓠꓬ ꓦꓶꓻ ꓗꓴꓷꓼ ꓔꓯ ꓝꓮꓲ ꓧꓳꓹ ꓪꓴꓸ ꓟꓴ ꓠꓹ ꓟ ꓐꓱ ꓶ ꓙꓵꓽ ꓪ ꓘꓳ ꓣꓴ ꓟꓶˍ ꓟ ꓪꓴꓸ ꓠꓬꓲ ꓦꓶꓻ ꓑꓸ ꓫꓬꓼ ꓐꓴ ꓮꓽ ꓘꓶꓸ ꓗꓹ ꓛꓲ ꓔꓬ ꓡꓳ ꓐꓰ ꓢꓷ ꓪˍ ꓡꓳ꓿ ꓬꓲ ꓠꓬ ꓦꓶꓻ ꓗꓴꓷꓼ ꓔꓯ ꓧꓳꓹ ꓪꓴꓸ ꓟꓴ ꓠꓹ ꓟ ꓢ ꓧꓪꓹ ꓢꓲ ꓚꓰꓹ ꓗꓷ ꓢꓴ ꓥ ꓡꓳ꓿ ꓟꓬ ꓟꓸ ꓗꓴꓷꓼ ꓘꓴꓽ ꓗꓪ ꓘꓳ-ꓪꓲ-19 ꓙꓳ ꓢꓴ ꓑ ꓫꓬꓼ ꓬꓲ ꓫꓵꓼ 139 ꓣꓳ ꓙꓳ ꓡꓰˍ ꓟ ꓓꓳ꓿ 13 ꓟ 25 ꓠꓬꓲ 2022 ꓘꓳꓼ ꓕꓯ ꓟꓬ ꓟꓸ ꓗꓴꓷꓼ ꓘꓴꓽ ꓗꓪ ꓘꓳ-ꓪꓲ ꓠꓻ ꓫꓵꓽ ꓙꓳ ꓢꓴ ꓑ ꓫꓬꓼ ꓬꓲ ꓫꓵꓼ 139 ꓣꓳ ꓙꓳ ꓡꓰꓳ ꓐꓰ ꓢꓷ ꓪˍ ꓡꓳ꓿ ꓠꓻ ꓫꓵꓽ ꓙꓳ ꓡꓰ ꓢꓴ ꓑ ꓫꓬꓼ ꓐꓴ ꓠꓬ ꓠꓻ ꓔꓬ ꓢꓴ ꓑ ꓫꓬꓼ ꓐꓴ ꓥ ꓢꓲ ꓠꓬꓲ ꓠꓻ ꓫꓵꓽ ꓚ ꓗꓷˍ ꓕꓯ ꓠꓻ ꓫꓵꓽ ꓙꓳ ꓡꓰˍ ꓟ ꓥ ꓡꓳ ꓐꓰ ꓢꓷ ꓪˍ ꓡꓳ꓿ ꓠꓻ ꓔꓬ ꓢꓴ ꓑ ꓫꓬꓼ ꓐꓴ ꓔꓯ 13 ꓟ 23 ꓠꓬꓲ ꓗꓪ ꓐꓰ 13 ꓟ 24 ꓠꓬꓲ ꓟꓶ ꓘꓶ ꓦꓰꓼ ꓙꓵꓹ ꓗꓪ ꓛꓲ ꓠꓻ ꓫꓵꓽ ꓚ ꓗꓷ ꓢꓴ ꓑ ꓫꓬꓼ 8920 ꓣꓳ ꓔꓯ ꓠꓻ ꓫꓵꓽ ꓚ ꓗꓷˍ ꓕꓯ ꓠꓻ ꓫꓵꓽ ꓙꓳ ꓡꓰ ꓢꓴ ꓑ ꓫꓬꓼ 139 ꓣꓳ ꓙꓳ ꓡꓰꓳ ꓐꓰ ꓢꓷ ꓪˍ ꓡꓳ꓿ ꓟꓬ ꓟꓸ ꓗꓴꓷꓼ ꓘꓴꓽ ꓗꓪ ꓘꓳ-ꓪꓲ-19 ꓑꓶꓸ ꓓꓴ ꓠꓬꓲꓸ ꓠꓬꓲꓸ ꓗꓪ ꓛꓲ ꓫꓵꓻ ꓢꓴ ꓑ ꓫꓬꓼ 19487 ꓣꓳ ꓙꓳ ꓡꓰ ꓢꓲ ꓠꓬꓲ ꓠꓻ ꓫꓵꓽ ꓓꓻ ꓡꓰ ꓢꓴ ꓑ ꓫꓬꓼ ꓐꓴ ꓠꓬ 604500 ꓣꓳ ꓙꓳ ꓡꓰꓳ ꓐꓰ ꓢꓷ ꓪˍ ꓡꓳ꓿ ꓙꓵꓽ ꓪ ꓙꓳ ꓢꓴ ꓐꓴ ꓡꓰ ꓠꓻ ꓫꓵꓽ ꓜꓻ ꓟꓴ ꓠꓹ ꓟ ꓐꓯ ꓔ ꓡꓳ꓿ ꓔꓲ ꓒ ꓪꓸ ꓔꓲ ꓩ-ꓣ-ꓢꓲ ꓠꓬ ꓢꓯꓸ-ꓩ-ꓣ ꓗꓴꓷꓼ ꓙꓵꓽ ꓢꓲꓽ ꓒ ꓔꓯ ꓜꓲꓻ ꓡꓯꓽ ꓘꓳˍ ꓟ ꓓꓳ꓿ 13 ꓟ 24 ꓠꓬꓲ 2022 ꓘꓳꓼ ꓕꓯ ꓔꓲ ꓒ ꓪꓸ ꓔꓲ ꓩ-ꓣ-ꓢꓲ ꓠꓬ ꓢꓯꓸ-ꓩ-ꓣ ꓗꓴꓷꓼ ꓙꓵꓽ ꓢꓲꓽ ꓒ ꓥ ꓟ ꓠꓲ-ꓗꓳ-ꓢꓲ ꓔꓯ ꓜꓲꓻ ꓡꓯꓽ ꓘꓳ ꓗꓷꓳ ꓐꓰ ꓢꓷ ꓪˍ ꓡꓳ꓿ ꓜꓲꓻ ꓡꓯꓽ ꓘꓳˍ ꓟ ꓬꓲ ꓔꓶ ꓙꓱꓽ ꓠꓬ ꓪ-ꓔꓲ-ꓗꓷ ꓗꓴꓷꓼ ꓐꓰ ꓢꓯꓸ-ꓩ-ꓣ ꓗꓴꓷꓼ ꓕꓲ ꓗꓴꓷꓼ ꓐꓰ ꓕꓲ ꓗꓴꓷꓼ ꓙ ꓡꓯꓽ ꓘꓳˍ ꓕꓯ ꓪꓴꓽ ꓟꓴ ꓡ ꓠꓹ ꓟ ꓥ ꓡꓳ ꓐꓰ ꓢꓷ ꓪˍ ꓡꓳ꓿ ꓝꓮꓲ ꓠꓱꓸ ꓐꓯꓼ ꓗꓴꓷꓼ ꓗꓪ ꓐꓰ ꓚꓵꓸ ꓡ ꓟ ꓑ ꓫꓬꓼ ꓐꓴ ꓔꓯ ꓘꓳ ꓣꓴ ꓠꓹ ꓟ ꓮꓽ ꓟꓬꓹ ꓫꓵꓽ ꓔꓯ ꓖꓪꓽ ꓙꓱ ꓡꓯꓽ ꓘꓳ ꓗꓷꓳ ꓐꓰ ꓢꓷ ꓪˍ ꓡꓳ꓿ ꓔꓲ ꓒ ꓪꓸ ꓔꓲ ꓩ-ꓣ-ꓢꓲ ꓠꓬ ꓢꓯꓸ-ꓩ-ꓣ ꓗꓴꓷꓼ ꓙꓵꓽ ꓢꓲꓽ ꓒ ꓔꓯ ꓠꓽ ꓕꓲ ꓠꓬꓲ ꓕꓯ ꓜꓲꓽ ꓢꓲ ꓠꓬꓲ ꓪ-ꓔꓲ-ꓗꓷ ꓗꓴꓷꓼ ꓐꓰ ꓢꓯꓸ-ꓩ-ꓣ ꓗꓴꓷꓼ ꓙ ꓡꓯꓽ ꓘꓳˍ ꓕꓯ ꓮꓽ ꓟꓬꓹ ꓙꓵꓽˍ ꓟ ꓚꓱꓹ ꓔꓯ ꓡꓳꓸ ꓟꓳꓻ ꓪˍ ꓟ ꓪꓴꓸ ꓠꓬꓲ ꓮꓽ ꓘꓶꓸ ꓠꓲꓹ ꓘꓪ ꓫꓵˍ ꓡꓳ ꓐꓰ ꓐꓯ ꓔ ꓡꓳ꓿ ꓝꓮꓲ ꓔꓲ ꓒ ꓪꓸ ꓔꓲ ꓩ-ꓣ-ꓢꓲ ꓡꓰ ꓫ ꓕꓱ ꓔ ꓟ ꓠꓬ ꓢꓯꓸ-ꓩ-ꓣ ꓩ-ꓢꓲ-ꓗꓴꓷꓼ ꓙꓵꓽ ꓢꓲꓽ ꓒ ꓠꓬ ꓑ ꓫꓬꓼ ꓐꓴ ꓔꓯ ꓠꓴ ꓠꓲꓹ ꓡꓰ ꓧꓳꓽ ꓣꓱꓽ ꓔꓬ ꓟ ꓪꓴꓸ ꓠꓬꓲ ꓮꓽ ꓘꓶꓹ ꓠꓲꓹ ꓟ ꓢ ꓔꓬ ꓡꓳ ꓐꓰ ꓐꓯ ꓔ ꓡꓳ꓿ ꓔꓲ ꓒ ꓪꓸ ꓔꓲ ꓩ-ꓣꓷ-ꓢꓲ ꓠꓬ ꓢꓯꓸ ꓩ-ꓣꓷ-ꓢꓲ-ꓗꓴꓷꓼ ꓙꓵꓽ ꓢꓲꓽ ꓒ ꓔꓯ ꓢꓲ ꓒꓽ ꓬꓰ-ꓢꓴ ꓙꓲ-ꓢꓴ ꓐꓬꓱꓽ ꓡꓯꓼ ꓫꓴ ꓖꓶ ꓢꓲ ꓠꓬꓲ ꓬꓲ ꓔꓯ ꓜꓲꓻ ꓡ ꓟ ꓪꓴꓸ ꓠꓬꓲ ꓮꓽ ꓘꓶꓹ ꓠꓲꓹ ꓘꓪ ꓫꓸ ꓡꓳ ꓐꓰ ꓐꓯ ꓔ ꓡꓳ꓿ ꓠꓸ ꓡꓳꓸ ꓘꓳ ꓖꓶ ꓡ ꓢꓴ ꓮꓽ ꓙꓵ ꓢꓴ ꓔꓯ ꓮꓽ ꓘꓶꓹ ꓫꓸ ꓟꓳ ꓪ꓿ ꓡꓯꓼ ꓫꓬꓼ ꓮꓽ ꓟꓬꓹ ꓖꓶ ꓓꓴ ꓬꓲ ꓡꓯ꓿